ᑕᑯᐊᐱᐅᒃᑯᐊ ᑕᑯᒥᓇᖅᑐᐃᖓ, ᐅᐊᑲᓪᓚᖓᕙᐅᕕᑦ. ᐱᐅᒋᓗᐊᓕᖅᑕᒃᑲ ᑎᐱᑦᓯᐊᕆᑦᑐᐃᖓᐱᒃ. ᓇᒃᑲᐱᐅᒃᑯᐊ ᐅᕗᙵᖅᑐᒥᓂᐊᐱᒃ ᖃᓄᐊᐱᒃᑭᐊᖅ. ᐆ. ᔮᓂ ᖁᑎᕈᓗᒎᖅ, ᓱᔪᐊᐱᐅᕕᑦ? ᐆ, ᐃᓚᖏᓛᓕᐅᒃᑯᐊ ᐱᕈᖅᓯᐊᕌᐱᒻᒥ ᑕᑯᒥᓇᖅᑐᐃᖓᐱᒃ, ᖃᓄᐊᐱᒃᑭᐊᖅ ᐅᑯᐊ ᐱᕈᖅᑐᒥᓈᐱᒃ, ᐅᑯᐊ ᓇᒃᑭᐱᔭᒥᓂᒃ. ᑕ, ᐊᐱᖅᑯᑎᑦᓴᖃᐃᓐᓇᓲᕈᓗᒃ ᔮᓂ ᖁᑎᕗᖅ. ᐅᖄᓚᕕᒋᙱᒻᒥᒐᒃᑯ ᔮᓂ. ᖃᐃᖁᓗᒍ ᑕᕝᕗᖓ ᐱᓱᕋᔮᖃᑎᒌᓐᓂᐊᕋᑦᑎᒃ. ᓯᓚᒥ ᑖᒃᑯᓂᖓ ᐱᕈᖅᑐᒥᓂᕐᓂᒃ ᕿᒥᕐᕈᐊᕐᓂᐊᕋᕕᑦ. ᐅᐊᐅ, ᖁᕕᐊᑉᐳᒍᑦ, ᔫ! ᐊᑏ ᓇᑯᕐᒦᒃ, ᐊᑏ, ᔫ! ᖁᕕᐊᓇᖅᐹᖑᓕᖅᑐᖓ. ᑕᑯᕈᓗᒃ, ᐅᖄᓚᕕᒋᐊᖅᑐᓕᕋᒃᑯᖓᐃ. ᐆ, ᐱᐅᔪᕕᙵᐱᐅᒃ ᐅᑯᐊ, ᖁᕕᐊᑉᐳᒍᑦ. Hello? ᔮᓂᕌᐱᖓᐃ, ᖃᓄᐃᑦᑐᑯᓘᕕᑦ? ᐊᕼᐊᐱ, ᓱᓇᓕᕆᙱᓚᑎᑦ ᒫᓐᓇ. ᑕᕝᕗᖓ ᖃᐃᒍᓐᓇᙱᒻᒥᒐᕕᑦ ᔮᓂ ᐊᐃᓗᒍ, ᐱᓱᕋᔮᖃᑎᒋᓂᐊᕋᕕᐅᒃ ᓄᓇᒧᑦ. ᑕᐃᓐᓇ ᐊᐱᖅᑯᑎᑦᓴᖃᖅᑐᐊᐱᐅᕙᓪᓚᐃᒻᒪᑦ ᐱᕈᖅᑐᒥᓂᒐᓚᐃᑦ ᒥᑦᓵᓄᑦ. ᑕᑯᐊᐱᒋᑦ. ᐊᓂᐊᖃᑎᒋᒍᓐᓇᖅᑭᐅᒃ? ᑕᑯᑯᓗᒋᑦ, ᖃᐃᓚᖓᓯᕕᑦ? ᐅᖃᐅᑎᓂᐊᓕᖅᑲᕋ. ᐄ, ᓇᑯᕐᒦᒃ. ᓂ. ᓂᕐᓖᑦ. ᓂᕐᓕᖅ. ᓂᕐᓖᑦ. ᐊᑕᐅᓯᖅ ᓂᕐᓕᖅ. ᓂᕐᓖᑦ ᐊᒥᓱᑦ. ᓂᕐᓖᑦ. ᓂ. ᑐᓴᕈᒥᓇᖅᑐᐊᐱᓐᓂᒃ ᐅᖃᐅᓯᑦᓴᖃᖅᑐᖓ ᔮᓂ. ᐊᕼᐊᐱ. ᐄ, ᔮᓂ ᖃᐃᒍᓐᓇᓚᖓᔪᖅ ᐱᓱᕋᔮᖃᑎᒌᓐᓂᐊᕋᑦᑎᒃ. ᐄ, ᖁᕕᐊᑉᐳᒍᑦ, ᐊᑏ. ᐄ. ᐊᑏ ᖃᖓ. ᑕᒧᐊᓚᖓᔭᑦᓯᓐᓂᖓᐃ ᐴᖃᐃᖅᑳᑲᐃᓐᓇᕐᓚᖓ. ᐅᑕᖅᑭᓂᐊᓕᖅᑲᐃ ᔮᓂ, ᖃᐃᕙᓪᓕᐊᓚᖓᓕᕐᖓᑦ. ᐄ, ᓇᑯᕐᒦᒃ ᖁᕕᐊᑉᐳᒍᑦ. ᓱᓕᓐᓇ, ᓱᓕᓐᓇ, ᓱᓕᓐᓇ. ᔮᓂᖓᐃ, ᓱᒐᕕᑦ? ᑯᑯ, ᑕᑯᓚᐅᖅᑭᐅᒃ ᔮᓇᑦ? ᐋᒡᒐ, ᓱᒻᒪᑦ? ᐊᕼᐊᐃᓛ, ᐃᓚᖏᓛᓕᓛ, ᐅᑕᖅᑭᒍᐊᖅᑐᖅ ᐅᑉᐱᓐᓇᕋᓂ, ᐱᓱᕋᔮᖃᑎᒋᓚᖓᒃᑲ ᓯᓚᒧᑦ ᐱᕈᖅᓴᐃᒻᒪᑦ ᕿᒥᒡᒍᕆᐊᖅᑐᖅ. ᑐᓱᓕ. ᖁᕕᐊᒋᓗᐊᖅᑕᕋ ᐱᓱᕋᔮᓪᓗᓂ, ᒪᓕᖃᑕᐅᒍᓐᓇᖅᑯᖓ? ᐆ, ᒪᓕᖃᑕᐅᒍᓐᓇᓂᐊᖅᑐᑎᑦ, ᐊᒥᓱᓂᖅᓴᐅᒍᑦᑕ ᖁᕙᓪᓕᖅᓴᐅᓂᐊᖅᑐᖅ. Oh, yay! Hi. Hi, Johnny. Hi, ᑯᑯ. Hi, Janet. ᒪᓕᒍᓐᓇᓚᖓᕗᖓ ᐱᓱᕋᔮᒋᐊᑦᑎᓪᓗᓯ. ᐄ, ᐊᓱᓗᑭᐊᖅ ᒪᓕᒍᓐᓇᖅᑐᑎᑦ ᑯᑯ. ᐄ, ᐊᕼᐊᓗᓇ, ᑕᑯᓕᕈᓪᓕ ᐅᕙᖓᑦᑕᐅᖅ ᐸᓐᓇᓯᒪᑦᓴᐅᑎᒋᔪᖓ, ᐊᕼᐊᐃᓛ ᑯᑯᑦᑕᐅᖅ ᒪᓕᓚᖓᔪᐊᐱᒃ. ᐊᑐᐃᓐᓇᐅᓕᖅᑭᓯ? ᐄ, ᐊᕼᐊᐃᓛ ᑕᐃᑲᑦᑕᐅᖅ ᐊᓈᓇᑦᓯᐊᒪᑦᑕᐅᖅ ᐴᖃᖅᑲᐅᔭᖏᑦ ᓇᑦᓴᕋᑦᓴᕗᑦ ᑳᓕᕈᑦᑕ ᓂᕐᕋᓛᓂᐊᖅᑕᕗᑦ, ᐊᕐᕋᓛᓂᐊᖅᑕᕗᑦ. ᐊᕼᐊᐃᓛ ᑎᒍᓐᓇᖅᑭᒋᑦ? ᐄ, ᑎᒍᓪᓚᒃᑲ. ᐊᑏ. ᐊᑏ. All right. ᐊᑏᖓ. ᐄ, ᐊᑏ. ᖁᕕᐊᓇ ᐱᓱᕋᔮᒋᐊᖅ. ᐃᓯᖅᓯᒪᔪᒍᑦ ᒫᓐᓇ. ᐄ, ᓯᓚᑦᑎᐊᕙᐱᐅᑎᓪᓗᒍ. ᐄ, ᐃᓗᐊᓃᑦᑐᒍᑦ ᒫᓐᓇ. ᐃᓯᖅᓯᒪᔪᒍᑦ. ᓯᓚᒨᑲᐃᓐᓇᕐᓗ. ᐊᑏ. ᑕᐃᒪ ᓯᓚᒦᓕᕆᕗᒍᑦ. ᓯᓚᒥ. ᓯᓚᒦᑦᑐᒍᑦ. ᐃᓗᐊᓅᑲᓐᓇᕐᓗ. ᐊᑏ. ᐃᓗᐊᓃᓕᖅᑐᒍᑦ. ᐃᓗᐊᓂ. ᐃᓗᐊᓂ. ᓯᓚᒧᑦ ᑎᓱᖃᕆᐊᕐᓗ. ᐄ. ᑕᐃᒪ ᓯᓚᒦᓕᕐᒥᔪᒍᑦ. ᓯᓚᒥ. ᓯᓚᒥ. ᐊᑏ ᑎᓱᖃᕆᐊᕐᓗ. ᐄ. ᐆ, ᑕᑯᓕᖅᓯᐅᖅ ᐅᑯᐊ ᐸᐅᕐᖓᑯᓗᐃᑦ, ᐳᕙᓚᑦᑎᐊᖅᑐᐃᑦ. ᒪᒪᕈᓇᖅᑐᑯᓗᐃᑦ. ᐅᕙᑦᑎᐊᕈ ᐊᑐᖅᑕᐅᕋᑦᑕᓚᐅᖅᓯᒪᔪᖅ ᐃᓄᓐᓄᑦ. ᐊᕼᐊᐃᓛ, ᐄ. ᐅᑯᐊ ᐊᑎᖏᑦ ᐃᖅᑲᐅᒪᔭᒃᑲ. ᑭᒻᒥᓐᓇᐃᑦ. ᐊᐅᐸᖅᑐᒥᒃ ᐊᒥᐊᓖᑦ. ᐅᑯᐊ ᑭᒻᒥᓐᓇᐃᑦ ᐊᑐᖅᑕᐅᖃᑦᑕᖅᑐᒥᓃᑦ ᐃᓄᓐᓄᑦ ᐃᔮᕐᓗᓕᕋᐃᒻᒪᑕ. ᑭᒻᒥᓐᓇᐃᑦ. ᑕᒃᑯᐊᐱᒃ ᒪᒃᑯᐊ. ᐊᕼᐊᐃᓛ ᑎᐱᑦᑎᐊᕆᑦᑐᑦ. ᒪᒃᑯᐊ ᖁᖅᓱᖅᑕᐃᑦ ᐊᑎᖏᑦ ᑎᖓᐅᔭᐃᑦ. ᐄ, ᑖᒃᑯᐊᒎᖅ ᑐᑦᑐᒧᒎᖅ ᓂᕆᐅᒻᒥᔪᖅ ᑖᒃᑯᐊ ᑐᑦᑐ ᐃᒪᐃᑦᑐᒥᒃ ᓂᕆᓐᓇᔪᖅ. ᑕᒃᑯᐊᓗ ᒪᒃᑯᐊ ᐅᔭᐅᔭ, ᑕᒃᑯᐊᓗ ᒪᒃᑯᐊ ᖁᖅᓱᖅᑕᕕᙶᐲᑦ. ᓄᓇᓱᓐᓂᑦᑐᕕᙶᐲᑦᑕᐅᖅ. ᐊᕼᐊᐃᓛ. ᑐᑦᑐᒧᑦ ᑕᒪᒃᑯᐊ ᓂᕆᔭᐅᓲᖅ. ᓂᕆᖅ ᑐᑦᑐᓄᑦ. ᐱᕈᖅᑐᑦ. ᐊᕿᑦᑐᐊᐱᒃ. ᐅᓇ ᐊᕿᑦᑐᖅ. ᐊᑎᓕᒃ ᒪᓴᒥ, ᒪᓴ. ᒪᓴ. ᐅᑯᐊ ᐊᑎᓖᑦ ᕿᔪᑦᑖᕐᓂᒃ, ᕿᔪᑦᑖᑦ. ᐃᒐᓪᓗᑕ ᐊᑐᓲᕗᑦ, ᐃᒐᔾᔪᑎᒋᓲᕗᑦ. ᐅᑯᐊ ᐊᑎᓖᑦ ᐅᖃᐅᔭᕐᒥ, ᐅᖃᐅᔭᐃᑦ. ᓱᒻᒪᓗ ᐅᖃᕐᔫᔮᕐᖓᑕ. ᐅᖃᐅᔭᐃᑦ. ᑕᒃᑯᐊᐱᒃ ᐅᑯᐊᑦᑕᐅᖅ ᐊᑎᖏᒎᖅ ᓱᐳᑎ. ᐊᕼᐊᐃᓛ, ᐅᕙᑦᓯᐊᕈ ᐊᓪᓚᑦᑕᐅᖅ ᖃᐃᒫᓐᓇ ᐊᑐᖅᑕᐅᓲᖅ ᐃᓄᓐᓄᑦ, ᖁᓪᓕᓐᓄᑦ ᒪᓂᕆᔭᐅᓲᖅ. ᖁᓪᓕᒧᑦ ᒪᓂᕆᔭᐅᓲᖑᒻᒥᔪᖅ ᐃᓄᐃᑦ ᖁᓪᓕᖏᓐᓄᑦ. ᑖᒃᑯᐊ ᒪᓂᑦᓴᐃᑦ, ᐊᑎᖏᑦ ᓱᐳᑎ. ᐅᐊᐃ, ᑕᒃᑯᐊ, ᑕᒃᑯᐊᐱᒃ. ᐊᕼᐊᐃᓛ. ᐃᓛᖏᓛᓕᓛ ᐃᓄᐃᑦ ᖃᓄᑐᐃᓐᓇᑦᓯᐊᖅ ᐱᕈᖅᓴᐃᒪᑦᑐᓲᖑᒻᒪᑕ. ᐄ, ᐄ, ᐅᑕᖅᑭᔭᐅ. ᑯᑯ, ᔮᓂ, ᐅᑎᖅᐸᓪᓕᐊᒋᐊᖃᓕᖅᑐᒍᑦ ᑖᖅᓯᓚᐅᙱᓐᓂᖓᓂ. ᐊᑏ. ᐊᑎᖓ. ᐆ, ᐊᕼᐊᐃᓛ, ᓇᑯᕐᒦᑦᓯᐊᖅ ᔮᓇᑦ ᐊᒻᒪᑦᑕᐅᖅ ᑯᑯ. ᐅᓪᓗᒥ ᖁᕕᐊᓇᓗᐊᖅᑲᐅᒻᒪᑦ ᐱᕈᖅᓯᐊᕌᕗᑦ ᐅᓪᓗᒥ ᑕᑯᔪᐊᐱᐅᒐᑦᑕ. ᖁᕕᐊᓇᖅᑐᒐᓗᐊᖅᑲ ᐅᓪᓗᒥ ᐊᐃ. ᐄ, ᓇᑯᕐᒦᒃ ᒪᓕᑦᑎᖅᑲᐅᒐᕕᙵ ᔮᓇᑦ, ᖁᕕᐊᓇᓗᐊᖅᑲᐅᒃ ᓄᓇᒦᓪᓗᓂ ᐅᓪᓗᒥ. ᐄ, ᓄᓇᑯᓗᒻᒦᑦᑐᓂᒃ ᐱᕈᖅᓯᐊᑯᓗᐃᓪᓗ ᓄᓇᕗᒻᒥᐅᑦ ᐱᕈᖅᓯᐊᖏᑦ ᐱᐅᔪᖅᐸᑯᓗᐃᑦ. ᖁᔭᓐᓇᒦᑦᑕᐅᖅ ᒪᓕᒍᓐᓇᖅᑲᐅᒐᔅᓯ ᐅᕙᓐᓂᒃ. ᐄ, ᓇᑯᕐᒦᒃ. ᖁᕕᐊᓱᑦᑐᓴᐅᖅᑲᐅᒐᓗᐊᖅᑯᓯ ᓄᓇᒦᑎᓪᓗᑕ. ᐄ, ᐊᕼᐊᐃᓛ, ᐄ. ᑎᑎᕋᖃᑦᑕᕆᑦᓯ ᑕᑯᒋᓇᐃᒧᑦ, ᐃᓄᐃᑦ ᑕᑯᓐᓇᕋᑦᓴᓕᕆᔨᒃᑯᓐᓄᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑕᑯᓂᐊᕐᓗᒍ takuginai.ca. ᑎᑎᕋᖃᑦᑕᕐᓗᓯᓘᓐᓃᑦ kids@inuitbroadcasting.ca.